ꓮꓽ ꓙꓵ ꓢꓴ ꓧꓪ ꓧꓪ ꓠꓬꓲ ꓟꓲ ꓟꓲ ꓠꓯ ꓕꓱ ꓕꓲ ꓙꓵꓹ ꓗꓪ ꓪꓴ-ꓢ ꓟꓸ ꓟꓲ ꓗꓪ ꓐꓰ ꓙꓻ ꓡꓯꓽ ꓘꓳ ꓠꓹ ꓟ ꓣꓳ ꓢꓯꓸ ꓔꓬ ꓪ ꓠꓬꓲ ꓪꓴ-ꓢ ꓔꓯ ꓫꓸ ꓟꓳ꓿ ꓪꓴ-ꓢ ꓗꓪ ꓐꓰ ꓟꓽ ꓥ ꓠꓬ ꓣꓳ ꓠꓬ ꓕꓲ ꓧꓶꓻ ꓕꓲ ꓡꓰꓽ ꓙ ꓥ ꓟꓲ ꓢꓯꓸ ꓔꓬ ꓟꓽ ꓐ ꓡ꓿ ꓖꓳ ꓡꓱ ꓥ ꓟ ꓑꓶꓸ ꓓꓴ ꓢꓯꓸ ꓔꓬ ꓡꓵ ꓔꓬ ꓔ ꓑꓳꓸ ꓣꓳ ꓪꓴ-ꓢ ꓔꓯ ꓠꓬ ꓕꓯ ꓥ ꓟꓲ ꓑ ꓕꓲ ꓗꓪ ꓠꓷꓼ ꓞꓹ ꓠꓹ ꓟ ꓬꓲ ꓔꓯ ꓫꓸ ꓟꓳ ꓠꓹ ꓟ ꓕꓱ ꓡꓱ ꓮ ꓕꓯˍ ꓟꓲ ꓓꓵꓽ ꓙ ꓠ ꓔꓳꓸ ꓫ ꓐꓷ꓿ ꓠꓬꓲꓸ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓬꓰ-ꓢꓴ ꓦꓵꓻ ꓡ ꓕꓯ ꓬꓲ ꓪꓴꓸ ꓟꓳꓻ ꓢꓴ ꓔꓯ ꓚꓲꓸ ꓚ ꓢꓲ ꓢꓯꓼ ꓖꓶ ꓡꓯꓽ ꓘꓳ ꓠꓲꓹ ꓫꓵˍ ꓡꓳ꓿ ꓮ ꓡꓲ ꓔ ꓠꓲ ꓬꓰ-ꓢꓴ ꓦꓵꓻ ꓡ ꓕꓯ ꓬꓲ ꓪꓴꓸ ꓟꓳꓻ ꓢꓴ ꓐꓯ ꓕꓯ ꓠꓬ ꓣꓳ ꓥ ꓟꓲ ꓬꓰ-ꓢꓴ ꓔꓯ ꓘꓳ ꓣꓴ ꓠꓹ ꓟ ꓠꓲꓹ ꓟ ꓗꓹ ꓘꓶꓽ ꓗꓪ ꓘꓳ ꓣꓴ ꓠꓹ ꓟ ꓠꓲꓹ ꓟ ꓘꓴꓽ ꓠꓯꓸꓼ ꓗꓪ ꓘꓳ ꓣꓴ ꓠꓹ ꓟ ꓬꓰ-ꓢꓴ ꓦꓵꓻ ꓑꓮꓲ ꓦꓬꓼ ꓠꓬꓲ ꓥ ꓟꓲ ꓮ ꓡꓲ ꓟꓶ ꓟꓽ ꓙꓳˍ ꓪ꓾ ꓑ ꓕꓲ ꓗꓪ ꓛꓲ ꓡ ꓪ꓿ ꓕꓱ ꓡꓱ ꓔ ꓟ ꓑꓶꓸ ꓓꓴ ꓬꓰ-ꓢꓴ ꓦꓵꓻ ꓡ ꓕꓯ ꓬꓲ ꓪꓴꓸ ꓘꓳ ꓣꓴ ꓟꓶ ꓡꓰ ꓢꓴ ꓕꓲ ꓜꓴꓻ ꓟ ꓮꓸ ꓫꓵ ꓪꓴꓸ ꓠꓬꓲ ꓘꓳ ꓣꓴ ꓟꓶ ꓡꓰˍ ꓥ꓾ ꓮ ꓡꓲ ꓔ ꓢꓲ ꓘꓳ ꓣꓴ ꓟꓶ ꓡꓰˍ ꓥ꓾ ꓠꓬꓲꓸ ꓟꓲ ꓣꓳ ꓡꓰ ꓮ ꓡꓲ ꓬꓰ ꓠ ꓗꓹ ꓥ ꓐꓯˍ ꓟ ꓗꓪ ꓐꓰ ꓙꓻ ꓡꓯꓽ ꓘꓳˍ ꓥꓳ꓿ ꓬꓲ ꓪꓴꓸ ꓕꓲ ꓣꓳ ꓠꓬ ꓬꓳ-ꓢꓷ ꓡꓴꓽ ꓘꓹ 2 ꓕꓱ 7 ꓝꓲꓹ ꓗꓪ ꓡꓳꓸ ꓠꓬꓹ ꓕꓯ ꓠꓶꓽ ꓧꓪ ꓦꓲ ꓗꓪ ꓬꓲ ꓪꓽ ꓐꓱ ꓶ ꓔꓬ ꓖꓴ ꓟꓽ ꓙꓳˍ ꓠꓬꓲ ꓬꓲ ꓔꓯ ꓠꓬ ꓙꓱꓽ ꓤ ꓡꓳ ꓕꓴ ꓗꓪ ꓫꓵꓸ ꓔ ꓡꓳ ꓐꓰ ꓢꓲ ꓫꓬꓹ ꓕꓳ ꓗꓪ ꓐꓳ ꓔ ꓡꓳ꓿ ꓠꓶꓽ ꓧꓪ ꓦꓲ ꓗꓪ ꓔꓬ ꓖꓴ ꓟꓽ ꓙꓳ꓾ ꓬꓳ-ꓢꓷˍ ꓐꓰ ꓟ-ꓡꓲ ꓐꓱ ꓶ ꓔꓬ ꓖꓴ ꓟꓽ ꓙꓳˍ ꓟ ꓑꓶꓸ ꓓꓴ ꓬꓳ-ꓢꓷ ꓠꓬ ꓙꓱꓽ ꓤ ꓮꓸ ꓘꓴꓽ ꓤ ꓗꓪ ꓮꓸ ꓙꓱꓹ ꓤ ꓗꓪ ꓡꓳ ꓕꓴ ꓕꓲ ꓟ ꓙꓳ ꓢꓲ ꓠꓲ ꓙꓱꓽ ꓤ ꓟ ꓤ ꓜꓻ ꓗꓷ ꓤ ꓓꓴ ꓬꓲꓻ ꓙꓬ ꓓꓳꓻ ꓓꓴ ꓡꓳ ꓕꓴ ꓕꓱ ꓟ ꓗꓪ ꓜꓻ ꓑꓱꓸ ꓡꓰ ꓔꓳꓸ ꓫꓵꓽ ꓠꓬ ꓔꓯ ꓘꓳꓽ ꓢꓲ ꓠꓲ ꓟꓶ ꓛꓬ ꓒꓴ ꓒꓴ ꓫꓵꓽ ꓠꓲ ꓕꓱ ꓢꓲ ꓠꓲ ꓪꓴꓸ ꓗꓪ ꓫꓵꓸ ꓓ ꓥ꓿ ꓖꓳ ꓡꓱ ꓠꓬꓲ ꓬꓰ-ꓢꓴ ꓦꓵꓻ ꓡ ꓕꓯ ꓠꓻ ꓐ ꓕꓲ ꓟꓳꓻ ꓢꓴ ꓠꓬ ꓬꓳ-ꓢꓷ ꓥ ꓡꓳ꓿ ꓮ ꓡꓲꓳ ꓐꓯ ꓠꓬ ꓬꓳ-ꓢꓷˍ ꓐꓰ ꓟ-ꓡꓲ ꓠꓬ ꓐꓱ-ꓡꓱ-ꓦꓱ ꓬꓲ ꓐꓽ ꓢꓲ ꓗꓪ ꓙꓱꓽ ꓤ ꓦꓲ ꓗꓪ ꓔꓬ ꓟ ꓑꓶꓸ ꓓꓴ ꓮꓽ ꓟ ꓡꓰ ꓠꓬꓲ ꓠꓻ ꓙ ꓢꓴ ꓟꓽ ꓙꓳ꓿ ꓕꓽ ꓬꓳ-ꓢꓷ ꓬꓰ-ꓢꓴ ꓦꓵꓻ ꓓꓳ ꓡ ꓕꓯ ꓠꓬ ꓬꓳ-ꓢꓷ ꓠꓻ ꓐ ꓕꓲ ꓟꓳꓻ ꓬꓯꓼ ꓓꓴ ꓟ ꓥ ꓪ ꓐꓰ ꓕꓱ ꓡꓱ ꓢꓷꓸ ꓟꓶ ꓓꓻ ꓡꓳ꓿ ꓮꓸ ꓫꓵ ꓪꓴꓸ ꓠꓬꓲ ꓬꓳ-ꓢꓷ ꓠꓻ ꓐ ꓕꓲ ꓟꓳꓻ ꓡ꓿ ꓟ-ꓕꓲ 1 ꓕꓱ 19 ꓝꓲꓸ ꓠꓯꓸꓼ ꓗꓪ ꓡꓳꓸ ꓠꓬ ꓕꓯ ꓬꓳ-ꓢꓷ ꓠꓲꓹ ꓟ ꓠꓯꓸꓼ ꓗꓪ ꓠꓬ ꓮꓸ ꓫꓵ ꓠꓲꓹ ꓟ ꓓꓯꓹ ꓥ ꓐꓯ ꓕꓯ ꓛꓳꓽ ꓒꓯꓹ ꓐꓱ ꓶ ꓟꓲ ꓓꓳꓽ ꓟꓽ ꓒꓲꓼ ꓠꓹ ꓟ ꓐꓱ ꓶ ꓛꓳꓽ ꓒꓯꓹ ꓔꓯ ꓚꓬꓴ ꓙ ꓠꓹ ꓟ ꓐꓰ ꓛꓳꓽ ꓒꓯꓹ ꓐꓱ ꓶ ꓙꓲ ꓖꓴ ꓠꓲꓹ ꓟ ꓠꓯꓸꓼ ꓗꓪ ꓣꓳ ꓢꓶꓽ ꓠꓲꓹ ꓟ ꓗꓪ ꓖꓳ ꓡꓱ ꓓꓵꓽ ꓙꓽꓳ ꓫꓬꓼ ꓐꓷ꓿ ꓮ ꓡꓲꓳ ꓐꓯ ꓠꓬ ꓟ-ꓡꓲ ꓗꓳ ꓓꓱꓽ ꓗꓪ ꓤ ꓠꓱ ꓶꓻ ꓞꓹ ꓕꓯ ꓬꓳ-ꓢꓷ ꓠꓬ ꓞꓳ ꓜꓴꓻ ꓟꓲꓽ ꓙꓬ ꓗꓪ ꓫꓸ ꓔꓳ ꓡꓰ ꓝꓲ ꓠꓲꓹ ꓟꓽ ꓫꓵ ꓟ ꓑꓶꓸ ꓓꓴ ꓘꓳ ꓫꓱ ꓫꓱ ꓐꓰ ꓒꓲ ꓗꓷ ꓠꓹ ꓟ ꓓꓵꓽ ꓙ ꓥ ꓙꓳ꓿ ꓟ-ꓡꓲ ꓟꓲ ꓓꓳꓽ ꓒꓲꓼ ꓝꓲ ꓠꓲꓹ ꓟꓽ ꓫꓵ꓾ ꓟ-ꓡꓲ ꓔꓯ ꓫꓸ ꓔꓳ ꓫꓸ ꓒꓯꓼ ꓗꓷ ꓡꓰ ꓝꓲ ꓠꓲꓹ ꓟꓽ ꓫꓵ ꓟ ꓑꓶꓸ ꓓꓴ ꓟꓽ ꓪꓴꓸ ꓠꓽ ꓬꓰ ꓐꓯ ꓠꓲ ꓚꓴꓽ ꓬꓲ ꓓꓽ ꓟ ꓓꓶꓽ ꓔꓬ ꓥ ꓙꓳ꓿ ꓗꓴꓸ ꓠꓬ ꓬꓳ-ꓢꓷ ꓠꓲꓹ ꓟ ꓠꓯꓸꓼ ꓗꓪ ꓓꓯꓹ ꓟ ꓠꓬ ꓛꓳꓽ ꓒꓯꓹ ꓐꓱ ꓶ ꓙꓲ ꓖꓴ꓾ ꓛꓳꓽ ꓒꓯꓹ ꓐꓱ ꓶ ꓜꓳꓽ ꓡ ꓓꓴ꓾ ꓛꓳꓽ ꓒꓯꓹ ꓐꓱ ꓶ ꓟꓬꓱ ꓓꓳꓽ ꓪꓴꓽ ꓡ ꓓꓴ꓾ ꓕꓱ ꓡꓱ ꓚꓲ ꓛꓬ ꓕꓯꓽ ꓢꓲ ꓓꓵꓽ ꓙˍ ꓟ ꓠꓬ ꓛꓳꓽ ꓒꓯꓹ ꓐꓱ ꓶ ꓓꓵꓽ ꓙꓽ ꓙ ꓗꓴꓸ ꓫꓵꓽ ꓠꓲꓹ ꓟ ꓬꓳ-ꓢꓷ ꓠꓯꓸꓼ ꓗꓪ ꓙꓳˍ ꓐꓷ꓿ ꓖꓳ ꓡꓱ ꓠꓬꓲ ꓒꓲ-ꓡꓲ-ꓒꓲ 2 ꓕꓱ 4 ꓝꓲꓸ ꓗꓪ ꓠꓴ ꓪꓽ ꓮꓽ ꓟ ꓥ ꓟꓲ ꓚꓲ ꓛꓬ ꓐꓱ ꓶ ꓡꓰ ꓕꓽ ꓓꓵꓽ ꓙ꓾ ꓛꓳꓽ ꓒꓯꓹ ꓐꓱ ꓶ ꓓꓵꓽ ꓙꓽ ꓙ ꓐꓯꓳ꓿ ꓖꓳ ꓡꓱ ꓥ ꓟ ꓑꓶꓸ ꓓꓴ ꓬꓳ-ꓢꓷ ꓬꓰ-ꓢꓴ ꓔꓯ ꓠ ꓐꓽ ꓕꓲ ꓟꓳꓻ ꓡꓰ ꓓꓴ ꓟ ꓕꓱ ꓟ ꓠꓽ ꓬꓳ-ꓢꓷ ꓬꓲ ꓠꓲꓹ ꓟ ꓠꓯꓸꓼ ꓗꓪ ꓠꓬ ꓛꓳꓽ ꓒꓯꓹ ꓐꓱ ꓶ ꓙꓲ ꓖꓴ ꓙꓳ ꓠ꓾ ꓛꓳꓽ ꓒꓯꓹ ꓐꓱ ꓶ ꓟꓲ ꓓꓳꓽ ꓟꓽ ꓒꓲꓼ ꓠ꓾ ꓓꓵꓽ ꓙꓽ ꓙ ꓗꓴˍ ꓟ ꓠꓲꓹ ꓟ ꓙꓳˍ ꓟ ꓑꓶꓸ ꓓꓴ ꓥ ꓐꓷˍ꓿ ꓟ-ꓘꓳ 12 ꓕꓱ 31 ꓝꓲꓸ ꓗꓪ ꓚꓲ ꓛꓬ ꓔꓯ ꓠꓲꓹ ꓠꓵˍ ꓟ ꓡꓰ ꓐꓰ ꓛꓳꓽ ꓒꓯꓹ ꓛꓳꓽ ꓤ ꓔꓯ ꓠꓲꓹ ꓠꓵ ꓐꓯˍ ꓟ ꓠꓬ ꓬꓳ-ꓢꓷ ꓠꓯꓸꓼ ꓗꓪ ꓕꓱ ꓡꓱ ꓙꓳˍ ꓟ ꓑꓶꓸ ꓓꓴ ꓬꓳ-ꓢꓷ ꓠꓬ ꓬꓰ-ꓢꓴ ꓔꓯ ꓟꓳꓻ ꓡꓰˍ ꓐꓷ꓿ ꓠꓬꓲꓸ ꓟꓲ ꓠꓴˍ ꓐꓰ ꓥꓪ ꓣꓳꓽ ꓮꓽ ꓙꓵ ꓠꓯꓸꓼ ꓗꓪ ꓥ ꓟꓲ ꓬꓳ-ꓢꓷ ꓬꓲ ꓫꓱꓹˍ ꓡꓰ ꓐꓰ ꓠꓴ ꓠꓯꓸꓼ ꓗꓪ ꓥꓪ ꓠꓯꓸꓼ ꓗꓪ ꓙꓳˍ ꓠꓬ ꓣꓳꓽ ꓥ ꓟꓲ ꓬꓰ-ꓢꓴˍ ꓐꓰ ꓪꓽ ꓡꓰ ꓚꓱꓹ꓾ ꓬꓰ-ꓢꓴˍ ꓐꓰ ꓕꓲ ꓪꓺꓼ ꓔꓬ ꓪ ꓚꓱꓹ ꓥ ꓪ ꓐꓰ ꓕꓲ ꓘꓶꓽ ꓕꓲ ꓗꓪ ꓥ꓿ ꓬꓰ-ꓢꓴ ꓦꓵꓻ ꓡ ꓕꓯ ꓬꓲ ꓪꓴꓸ ꓟꓳꓻ ꓢꓴ ꓟ-ꓡꓲ ꓥ ꓡꓳ꓿ ꓟ-ꓡꓲ ꓠꓬ ꓡꓴꓽ ꓘꓹ 2 ꓕꓱ 6 ꓝꓲꓸ ꓗꓪ ꓙꓱꓽ ꓤ ꓦꓲ ꓗꓪ ꓟ-ꓡꓲ ꓠꓬ ꓤ ꓠꓱ ꓦꓵꓻ ꓦꓬꓼ ꓠꓬꓲ ꓛꓲ ꓡꓺꓳ꓿ ꓖꓳ ꓡꓱ ꓠꓬꓲ ꓬꓲ ꓪꓽ ꓦꓵꓻ ꓓꓳ ꓡ ꓕꓯ ꓬꓲ ꓔꓯ ꓬꓰ-ꓢꓴ ꓐꓰ ꓟꓲ ꓖꓶˍ ꓥ ꓐꓯꓳ꓿ ꓥ ꓪꓽ ꓬꓳ-ꓢꓷˍ ꓐꓰ ꓟ-ꓡꓲ ꓠꓬ ꓕꓲ ꓪꓺꓼ ꓔꓬ ꓢꓲ ꓠꓲ ꓤ ꓠꓱ ꓦꓵꓻ ꓡ ꓕꓯ ꓠ ꓐꓽ ꓠꓬꓲꓽ ꓟꓳꓻ ꓢꓴ ꓠꓬ ꓟ-ꓡꓲ ꓥ ꓡꓳ꓿ ꓟ-ꓡꓲ ꓕꓱ ꓟ ꓠꓬ ꓮ ꓡꓲ ꓥ ꓡ ꓐꓯ ꓠꓬ ꓡꓴꓽ ꓘꓹ 1 ꓕꓱ 34 ꓝꓲꓸ ꓠꓯꓸꓼ ꓗꓪ ꓢꓲꓽ ꓫꓬ ꓟ ꓤ ꓟꓶ ꓡꓯꓸ ꓤ ꓕꓲ ꓣꓳ ꓥ ꓙꓳ꓿ ꓢꓲꓽ ꓢꓲꓽ ꓫꓬ ꓫꓬ ꓔꓬ ꓗꓴˍ ꓟ ꓪꓴ-ꓢ ꓟꓲꓽ ꓙꓬ ꓞꓳ ꓤ ꓟꓲꓽ ꓙꓬ ꓗꓪ ꓕꓼ ꓓꓴ ꓓꓰ ꓓꓴ ꓟꓽ ꓙꓳˍ ꓟ ꓤ ꓟꓶ ꓡꓯꓸ ꓤ ꓕꓲ ꓣꓳ ꓥꓳ꓿ ꓚꓲ ꓛꓬ ꓗꓳ ꓓꓱ ꓔꓯ ꓬꓲ ꓜꓲ ꓙꓵꓽ ꓢꓴ ꓟꓷꓽ ꓠꓷꓹ ꓫꓸ ꓕꓱˍ ꓟ ꓗꓪ ꓛꓲ ꓒꓯꓹ ꓡꓯꓼ ꓒꓯꓹ ꓬꓰˍ ꓟ ꓗꓪ ꓜꓽˍ ꓟ ꓓꓳꓽˍ ꓟ ꓗꓪ ꓬꓰˍ ꓟ ꓮꓽ ꓙꓵ ꓡꓱꓸꓼ ꓗꓪ ꓠꓬ ꓬꓲ ꓐꓽ ꓬꓲ ꓚꓱꓸ ꓟꓽ ꓙꓳˍ ꓟ ꓛꓬꓻ ꓖꓴ ꓥꓳꓽ ꓖꓴ ꓟꓽ ꓠꓷꓼ ꓞꓹ ꓟ ꓕꓱ ꓡꓱ ꓗꓷ ꓡꓰ ꓕꓯ ꓪꓴ-ꓢ ꓡꓰ ꓕꓲ ꓟꓲ ꓠꓯ ꓥ ꓠꓬ ꓬꓲ-ꓢꓷ-ꓡꓰ ꓡ ꓞꓳ ꓗꓳ ꓡꓳ ꓗꓪ ꓤ ꓟꓶ ꓡꓯꓸ ꓛꓲ ꓟ ꓗꓪ ꓚꓳ ꓤ ꓕꓲ ꓣꓳ ꓶꓻ ꓡꓰ ꓝꓲ ꓓꓴ ꓥ ꓐꓯ ꓕꓯ ꓖꓳ ꓕꓲ ꓔꓳꓸ ꓗꓪ ꓠꓬꓲ ꓠꓽ ꓠꓬꓲ ꓕꓯ ꓤ ꓟꓶ ꓡꓯꓸ ꓗꓳ ꓡꓳ ꓗꓪ ꓐꓰ ꓟ-ꓡꓲ ꓕꓱ ꓕꓲ ꓣꓳ ꓟ ꓔꓯ ꓟꓳꓻ ꓡꓰ ꓪ꓿ ꓟ-ꓡꓲ ꓔꓯ ꓟꓳꓻ ꓡꓰ ꓟ ꓑꓶꓸ ꓓꓴ ꓟꓴꓽ ꓗꓪ ꓝꓲ ꓓꓴ ꓡꓰ ꓪꓴ-ꓢ ꓟꓲꓽ ꓙꓬ ꓗꓪ ꓣꓱꓽ ꓛꓰ ꓟꓶ ꓢꓴ ꓧꓪꓸ ꓧꓪ ꓠꓴ ꓠꓬ ꓤ ꓕꓲ ꓣꓳ ꓦꓵꓽ ꓥꓳ ꓐꓯ ꓕꓯ ꓟ-ꓡꓲ ꓗꓹ ꓛꓲ ꓡꓰ ꓪ꓿ ꓖꓳ ꓡꓱ ꓠꓬꓲ ꓟ-ꓡꓲ ꓠꓬ ꓚꓲ ꓛꓬ ꓗꓳ ꓓꓵ ꓔꓯ ꓬꓲ ꓜꓲ ꓙꓵꓽ ꓐ ꓡ ꓟ ꓑꓶꓸ ꓓꓴ ꓢꓲꓽ ꓫꓬ ꓟ ꓤ ꓟꓶ ꓡꓯꓸ ꓤ ꓒꓬꓱꓼ ꓡ ꓟ ꓑꓶꓸ ꓓꓴ ꓢꓲꓽ ꓢꓲꓽ ꓫꓬ ꓫꓬ ꓞꓳ ꓙꓳˍ ꓟ ꓑꓶꓸ ꓓꓴ ꓪꓴ-ꓢ ꓟꓲꓽ ꓙꓬ ꓞꓳ ꓤ ꓟꓲꓽ ꓙꓬ ꓗꓪ ꓵ ꓠꓱꓽ ꓐꓯ ꓓꓴ ꓟꓽ ꓙꓳˍ ꓟ ꓑꓶꓸ ꓓꓴ ꓢꓲꓽ ꓫꓬ ꓐꓯˍ ꓟ ꓠꓬ ꓪꓴ-ꓢ ꓠꓲꓹ ꓟ ꓗꓪ ꓓꓵꓽ ꓙꓽ ꓪꓴꓽ ꓧꓶ ꓓꓴ ꓟꓽ ꓙꓳˍ ꓟ ꓔꓯ ꓠꓬ ꓢꓲꓽ ꓫꓬ ꓢꓴ ꓐꓯˍ ꓟ ꓥ ꓡꓳ꓿ ꓪꓴ-ꓢ ꓔꓯ ꓠꓲꓹ ꓟ ꓗꓲꓼ ꓗꓲꓼ ꓟꓽ ꓔ ꓢꓴ ꓐꓯ ꓓꓻ ꓟꓸ ꓠ ꓢꓴ ꓮ ꓡꓲ ꓐꓯ ꓠꓬ ꓖꓳ ꓡꓱ ꓱꓽ ꓱꓽ ꓐꓯ ꓢꓴ ꓪꓴ-ꓢ ꓠꓲꓹ ꓒꓴ ꓡꓰ ꓝꓲ ꓪꓴ-ꓢ ꓔꓯ ꓠꓲꓹ ꓒꓴ ꓡꓰ ꓝꓲ ꓢꓴ ꓔꓯ ꓠꓬ ꓢꓲꓽ ꓫꓬ ꓢꓴ ꓐꓯˍ ꓟ ꓥ ꓡꓳ꓿ ꓖꓳ ꓠꓬꓲ ꓟ-ꓡꓲ ꓠꓬ ꓪꓴ-ꓢ ꓔꓯ ꓠꓲꓹ ꓒꓴ ꓡꓰ ꓝꓲ ꓢꓴ ꓥ ꓟ ꓑꓶꓸ ꓓꓴ ꓥꓪ ꓠꓬ ꓢꓲ ꓒꓽ ꓬꓲ ꓚꓳ ꓟ ꓥ ꓟ ꓐꓰ ꓕꓲ ꓡꓰ ꓠꓴ ꓐꓯˍ ꓟ ꓡꓰ ꓐꓰ ꓥꓪ ꓗꓳ ꓓꓱ ꓗꓪ ꓒꓬꓱꓼ ꓡ ꓝꓲ ꓐꓰ ꓘꓳ ꓣꓴ ꓗꓷ ꓓꓴ ꓟ ꓥ ꓪ꓿ ꓖꓳ ꓠꓬꓲ ꓟ-ꓡꓲ ꓠꓬ ꓚꓲ ꓛꓬ ꓗꓳ ꓓꓱ ꓔꓯ ꓙꓵꓽ ꓐ ꓡ ꓢꓴ ꓥ ꓐꓷ꓿ ꓠꓬꓲꓸ ꓟꓲ ꓠꓴ ꓐꓰ ꓥꓪ ꓣꓳ ꓮꓽ ꓙꓵ ꓢꓴ ꓥ ꓟꓲ ꓚꓲ ꓛꓬ ꓗꓳ ꓓꓱ ꓔꓯ ꓙꓵꓽ ꓠꓹ ꓟ ꓮꓽ ꓘꓶꓸ ꓣꓳ ꓚꓲ ꓥ꓿ ꓫꓸ ꓕꓱˍ ꓟ ꓬꓰˍ ꓟ ꓮꓽ ꓙꓵ ꓗꓪ ꓜꓽˍ ꓟ ꓓꓳꓽˍ ꓟ ꓗꓪ ꓡꓳ ꓖꓳˍ ꓟ ꓗꓪ ꓙꓰˍ ꓟ ꓡꓻˍ ꓟ ꓮꓽ ꓙꓵ ꓗꓪ ꓥ ꓟꓲ ꓪꓴ-ꓢ ꓟꓽ ꓠꓲꓹ ꓒꓴˍ ꓟ ꓟꓽ ꓬꓰ ꓠꓹ ꓟ ꓢꓲꓽ ꓫꓬ ꓟ ꓔꓯ ꓠꓲꓹ ꓟ ꓟꓽ ꓫꓸ ꓡꓰ ꓝꓲ ꓠꓹ ꓟ ꓬꓲ ꓚꓲ ꓛꓬ ꓗꓳ ꓓꓱ ꓔꓯ ꓬꓲ ꓜꓲ ꓜꓽ ꓟꓴ ꓢꓲ ꓠꓲ ꓢꓲꓽ ꓢꓲꓽ ꓫꓬ ꓫꓬ ꓞꓳ ꓙꓳˍ ꓠꓬ ꓢꓲ ꓒꓽ ꓬꓰ-ꓢꓴˍ ꓐꓰ ꓣꓳꓽ ꓥ ꓟꓲ ꓟ-ꓡꓲˍ ꓡꓰ ꓐꓰ ꓕꓲ ꓪꓺꓼ ꓟꓳꓻ ꓡꓯꓽ ꓘꓳ ꓓꓴ ꓔꓬ ꓪ ꓡꓰ ꓓꓴ ꓥ ꓪ ꓐꓰ ꓠꓬꓲꓽ ꓘꓶꓽ ꓕꓲ ꓗꓪ ꓥ꓿ ꓬꓰ-ꓢꓴ ꓦꓵꓻ ꓡ ꓕꓯ ꓬꓲ ꓪꓴꓸ ꓟꓳꓻ ꓢꓴ ꓢ ꓟ ꓕꓲ ꓟ꓾ ꓢ ꓟ ꓕꓲ ꓟ ꓠꓬ ꓮ ꓣꓳ ꓡꓳꓸ ꓒ ꓐꓴ ꓥ ꓡꓳ꓿ ꓮ ꓡꓲꓳ ꓐꓯ ꓠꓬ ꓡꓴꓽ ꓘꓹ 2 ꓕꓱ 16 ꓝꓲꓸ ꓗꓪ ꓡꓳꓸ ꓠꓬ ꓕꓯ ꓟꓴꓽ ꓗꓪ ꓝꓲ ꓓꓴ ꓡꓰ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓬꓴ ꓢꓲ ꓒꓽ ꓕꓲ ꓣꓳ ꓦꓵꓻ ꓔ ꓪ꓿ ꓬꓲ ꓠꓬ ꓠꓴ ꓪꓽ ꓔꓯ ꓚꓬꓴ ꓙ ꓢꓴ ꓥꓳ꓿ ꓖꓳ ꓡꓱ ꓠꓬꓲ ꓠꓴ ꓪꓽ ꓙꓰ ꓢꓲ ꓬꓲ ꓔꓯ ꓪꓴꓸ ꓓꓵ ꓕꓱ ꓡꓳ ꓕꓴ ꓗꓪ ꓫꓵꓸ ꓔ ꓟ ꓞꓳ ꓫꓵꓽ ꓤ ꓟꓶ ꓛꓬ ꓡꓰ ꓕꓱ ꓔ ꓟ ꓞꓳ ꓫꓵꓽ ꓤ ꓖꓳ ꓟ ꓠꓬ ꓠꓴ ꓪꓽ ꓐꓱ ꓶ ꓚꓬꓴ ꓢꓲ ꓒꓽ ꓥꓳ ꓐꓰ ꓟꓴꓽ ꓗꓪ ꓝꓲ ꓓꓴ ꓡꓰ ꓮ ꓣꓳ ꓡꓳꓸ ꓢꓴ ꓬꓴ-ꓔ ꓡꓰ ꓛꓲ ꓗꓪ ꓮ ꓣꓳ ꓡꓳꓸ ꓔꓬ ꓕꓯ ꓓꓳꓽ ꓐꓯ ꓖꓶ ꓡ ꓪ꓿ ꓟꓴꓽ ꓗꓪ ꓝꓲ ꓓꓴ ꓕꓱ ꓡꓱ ꓐꓯ ꓖꓶ ꓡ ꓗꓸ ꓠꓯꓸ ꓟꓴꓽ ꓗꓪ ꓗꓪ ꓟ ꓝꓲ ꓓꓴ ꓬꓲ ꓜꓴꓻ ꓬꓲ ꓟꓯꓼ ꓠꓬ ꓟꓴꓽ ꓖꓪ ꓖꓪ ꓠꓬꓲ ꓟꓳꓻ ꓡꓳꓹ ꓗꓪ ꓪꓴ-ꓢ ꓔꓯ ꓟꓬꓱ ꓓꓳꓽ ꓖꓶ꓾ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓰ ꓫꓱꓸ ꓖꓶ ꓓꓴ ꓓꓽ ꓟ ꓕꓱ ꓡꓱ ꓫꓱꓸ ꓖꓶ ꓗꓷ ꓗꓸ ꓠꓯ ꓟꓴꓽ ꓗꓪ ꓝꓲ ꓓꓴ ꓠꓬ ꓞꓼ ꓐꓰ ꓟꓴꓽ ꓗꓪ ꓗꓪ ꓡꓽ ꓬꓳ꓿ ꓡꓽ ꓬꓰ ꓗꓸ ꓠꓯ ꓮ ꓣꓳ ꓡꓳꓸ ꓢꓴ ꓐꓴ ꓠꓬ ꓕꓲ ꓣꓳ ꓛꓳꓽ ꓕꓲ ꓣꓳ ꓫꓸ ꓕꓱ ꓡꓯꓽ ꓘꓳ ꓢꓲ ꓠꓲ ꓮ ꓠꓯ ꓢꓲ ꓒꓽ ꓣꓳ ꓔꓯ ꓐꓯ ꓖꓶ ꓡ ꓟ ꓐꓯ ꓘꓶ ꓚꓲ ꓚꓲ ꓥ ꓟꓽ ꓥ ꓣꓳ ꓔꓱꓹ ꓠꓬꓲ ꓙꓰ ꓡꓯ ꓐꓯ ꓢꓲ ꓠꓲ ꓬꓲ ꓪꓽ ꓠꓬ ꓮ ꓣꓳ ꓔꓯ ꓗꓷ ꓔꓲ ꓢꓲ ꓠꓲ ꓮ ꓣꓳ ꓡꓳꓸ ꓖꓴ ꓗꓪ ꓐꓰ ꓮ ꓣꓳ ꓡꓳꓸ ꓔ ꓕꓽ ꓢ ꓘꓪ ꓥ ꓐꓱ ꓡꓯ ꓥ ꓢ ꓘꓪ ꓟꓴꓽ ꓗꓪ ꓝꓲ ꓓꓴ ꓟꓳꓸ ꓖꓶ ꓡ꓿ ꓟꓴꓽ ꓗꓪ ꓝꓲ ꓓꓴ ꓡꓽ ꓬꓰ ꓗꓸ ꓠꓯ ꓙꓳ ꓐꓱ-ꓡꓱ-ꓦꓱ ꓗꓪ ꓬꓯꓼ ꓙꓰ ꓢꓲ ꓠꓲ ꓙꓽ ꓥꓳꓽ ꓔꓳꓹ ꓢꓲ ꓬꓯꓼ ꓙꓰ ꓢꓲ ꓠꓬꓲ ꓬꓰ-ꓢꓴ ꓞꓳ ꓫꓵꓽ ꓤ ꓔꓯ ꓧꓪ ꓣꓳ ꓪ꓿ ꓟꓴꓽ ꓗꓪ ꓝꓲ ꓓꓴ ꓮ ꓡꓲ ꓐꓯ ꓠꓬ ꓖꓳ ꓡꓱ ꓡꓳ ꓕꓴ ꓗꓪ ꓫꓵꓸ ꓔ ꓟ ꓞꓳ ꓫꓵꓽ ꓤ ꓔꓯ ꓟꓳꓻ ꓡꓰ ꓕꓯ ꓬꓲ ꓪꓽ ꓠꓬ ꓪꓴꓸ ꓓꓵ ꓕꓵꓼ ꓢꓲ ꓠꓲ ꓮꓸ ꓓꓲꓽ ꓗꓹ ꓛꓲ ꓢꓲ ꓠꓲ ꓡꓽ ꓬꓰ ꓕꓯ ꓪꓴ-ꓢ ꓔꓯ ꓟꓬꓱ ꓓꓳꓽ ꓖꓶˍ ꓥ ꓙꓳ꓿ ꓮ ꓣꓳ ꓡꓳꓸ ꓢꓴ ꓮꓸ ꓫꓵ ꓬꓰˍ ꓡ꓿ ꓮ ꓣꓳ ꓡꓳꓸ ꓢꓴ ꓠꓬ ꓚꓲ ꓛꓬ ꓟꓬꓱꓽ ꓐꓬꓱꓼ ꓘꓶꓽ ꓟ ꓠꓽ ꓠꓲ ꓮ ꓣꓳ ꓔꓯ ꓟꓽ ꓠꓻ ꓡꓰ ꓠꓹ ꓟ꓾ ꓮ ꓣꓳ ꓔꓯ ꓗꓪꓽ ꓫꓵˍ ꓟ꓾ ꓮ ꓣꓳ ꓔꓯ ꓬꓲ ꓤ ꓟꓽ ꓦꓰꓼ ꓟꓷꓼ ꓝꓲˍ ꓟ꓾ ꓮ ꓣꓳ ꓔꓯ ꓬꓲ ꓤ ꓮꓸ ꓙꓬ ꓓꓳꓻ ꓝꓲˍ ꓟ꓾ ꓮ ꓣꓳ ꓐꓱ ꓶ ꓫꓸ ꓙꓵ ꓜꓲꓽ ꓢꓴ ꓥ ꓡꓳ꓿ ꓮ ꓣꓳ ꓠꓬ ꓡꓲ ꓛꓲ ꓡꓲ ꓐꓽ ꓗꓪ ꓔꓬ ꓙꓬ ꓜꓲꓽ ꓦꓲ ꓘꓴꓽ ꓗꓪ ꓟꓽ ꓔꓬ꓿ ꓕꓱ ꓡꓱ ꓗꓹ ꓟ ꓑꓶꓸ ꓓꓴ ꓡꓲ ꓛꓲ ꓡꓲ ꓐꓽ ꓗꓪ ꓙꓬ ꓟꓵꓽ ꓗꓪ ꓡꓯꓽ ꓘꓳ ꓠꓲ ꓮꓸ ꓔꓳꓸ ꓝꓲ ꓗꓳ ꓢꓲ ꓠꓲ ꓡꓽ ꓟ ꓟꓽ ꓠꓲ ꓮ ꓣꓳ ꓔꓯ ꓟꓽ ꓠꓬꓳꓹ ꓬꓰ ꓠ ꓡꓳꓸ ꓙ ꓢꓴ꓾ ꓪꓴꓽ ꓒ ꓠꓲ ꓮ ꓣꓳ ꓔꓯ ꓟꓽ ꓜꓽ ꓡꓰ ꓠ ꓗꓽ ꓙ ꓢꓴ꓾ ꓕꓱ ꓡꓱ ꓫꓵꓽ ꓮ ꓣꓳ ꓡꓳꓸ ꓢꓴ ꓠꓬ ꓬꓲ ꓟꓲꓽ ꓐꓱꓽ ꓘꓶꓽ ꓟ ꓠꓽ ꓠꓲ ꓬꓲ ꓢꓲ ꓒꓽ ꓡꓰ ꓝꓲˍ ꓟ ꓮ ꓣꓳ ꓡꓳꓸ ꓒ ꓮ ꓣꓳ ꓬꓲ ꓢꓲ ꓒꓽ ꓡꓰ ꓝꓲ ꓡ ꓟ ꓐꓯ ꓘꓶꓽ ꓔꓯ ꓠ ꓠꓹ ꓢꓲ ꓠꓲ ꓟꓴꓽ ꓡꓳ ꓡꓰ ꓢ ꓘꓪ ꓡꓰ ꓮ ꓣꓳ ꓐꓱ ꓶˍ ꓓꓰꓽ ꓬꓲ ꓪꓽ ꓬꓲ ꓙꓵꓽ ꓟ ꓖꓳ ꓗꓪ ꓔꓲ ꓖꓶ ꓫꓵꓽ ꓥ ꓐꓷ ꓐꓰ ꓢꓷꓹ ꓪ ꓓꓻ ꓡꓳ꓿ ꓖꓳ ꓠꓬ ꓮ ꓣꓳ ꓡꓳꓸ ꓢꓴ ꓐꓴ ꓠꓽ ꓮ ꓣꓳ ꓬꓲ ꓢꓲ ꓒꓽ ꓐꓯ ꓘꓶꓽ ꓔꓯ ꓠ ꓠꓹ ꓢꓲ ꓠꓲ ꓝꓲˍ ꓟ ꓡꓰ ꓐꓰ ꓕꓲ ꓡꓰ ꓟꓳꓼ ꓡꓳ ꓢ ꓘꓪ ꓡꓳꓸ ꓙ ꓔꓬ꓿ ꓖꓳ ꓡꓱ ꓥ ꓟ ꓑꓶꓸ ꓓꓴ ꓬꓰ-ꓢꓴ ꓔꓯ ꓟꓳꓻ ꓪ ꓡꓰˍ ꓐꓷ꓿ ꓠꓬꓲꓸ ꓟꓲ ꓣꓳꓽ ꓥ ꓟꓲ ꓕꓱ ꓡꓱ ꓥꓳ꓿ ꓪꓴ-ꓢ ꓠꓬ ꓮ ꓣꓳ ꓡꓳꓸ ꓒ ꓓꓽ ꓟ ꓥ ꓡꓳ꓿ ꓮ ꓣꓳ ꓬꓲ ꓢꓲ ꓒꓽ ꓟ ꓠꓬ ꓪꓴ-ꓢ ꓥꓳ꓿ ꓮ ꓣꓳ ꓠꓬ ꓪꓴ-ꓢ ꓤ ꓠꓱ ꓥꓳ꓿ ꓮ ꓣꓳ ꓪꓴ-ꓢ ꓤ ꓠꓱ ꓔꓯ ꓕꓲ ꓣꓳ ꓛꓳꓽ ꓕꓲ ꓣꓳ ꓩꓴꓸ ꓙ ꓡꓯꓽ ꓘꓳ꓾ ꓡꓳꓸ ꓙ ꓡꓯꓽ ꓘꓳ꓾ ꓗꓪꓽ ꓙ ꓡꓯꓽ ꓘꓳˍ ꓟ ꓠꓬ ꓬꓰ-ꓢꓴ ꓔꓯ ꓟꓳꓻ ꓪ ꓚꓱꓹ ꓥ ꓡꓳ꓿ ꓮ ꓡꓲꓳ ꓐꓯ ꓠꓬ ꓮ ꓣꓳ ꓡꓳꓸ ꓒ ꓠꓬ ꓮ ꓣꓳ ꓮ ꓡꓲ ꓕꓲ ꓟ ꓔꓯ ꓥ ꓟꓲ ꓬꓲ ꓛꓲ ꓒꓯꓹ ꓟꓽ ꓘꓱꓹ ꓠ ꓟꓽ ꓠ ꓓꓴ ꓠ ꓡꓳꓸ ꓙ ꓗꓪꓽ ꓙ ꓬꓲ ꓤ ꓟꓽ ꓦꓰꓼ ꓟꓷꓼ ꓠ ꓗꓪꓽ ꓫꓵꓽ ꓙ ꓟ ꓡꓰ ꓐꓰ ꓠꓬꓲꓸ ꓟꓲ ꓪꓴ-ꓢ ꓤ ꓠꓱ ꓐꓴ ꓥ ꓟꓲ ꓞꓲ ꓪꓴꓽ ꓢꓴ ꓠꓬ ꓞꓲ ꓣꓳ ꓢꓴ ꓔꓯ ꓗꓪꓽ ꓙ ꓡꓯꓽ ꓘꓳ ꓢꓲ ꓠꓲ ꓛꓳꓽ ꓒꓯꓹ ꓳ ꓟ ꓪꓴꓸ ꓡꓰ ꓬꓰ ꓕꓽ ꓪꓴꓸ ꓡꓰ ꓗ ꓡ ꓥ꓾ ꓳ ꓟ ꓪꓴꓸ ꓡꓰ ꓟꓬꓱ ꓟꓽ ꓓ ꓟ ꓕꓱ ꓡꓱ ꓕꓱ ꓡꓱ ꓦ ꓗꓪ ꓢꓯꓼ ꓖꓶ ꓡꓯꓽ ꓘꓳ ꓠꓹ ꓟ꓾ ꓦ ꓗꓪ ꓢꓯꓼ ꓐꓽ ꓢꓴ ꓔꓯ ꓔ ꓑꓳꓸ ꓖꓳ ꓔꓴ ꓖꓶ ꓠꓹ ꓟ ꓕꓱ ꓡꓱ ꓐꓰ ꓠꓴ ꓠꓲꓹ ꓟ ꓥꓪ ꓠꓲꓹ ꓟ ꓠꓯꓸꓼ ꓗꓪ ꓙꓳˍ ꓕꓽ ꓬꓰ-ꓢꓴ ꓔꓯ ꓟꓳꓻ ꓪ ꓚꓱꓹ ꓥꓳ꓿ ꓚꓲ ꓛꓬ ꓐꓱ ꓶ ꓟꓽ ꓥ꓾ ꓛꓳꓽ ꓒꓯꓹ ꓐꓱ ꓶ ꓟꓽ ꓠꓽ ꓡꓰ ꓠ ꓬꓲ ꓛꓲ ꓒꓯꓹ ꓟꓽ ꓘꓴꓻ ꓠ ꓬꓲ ꓔꓯ ꓠꓹ ꓟꓽ ꓓꓴ ꓠ ꓕꓱ ꓡꓱ ꓬꓰ ꓕꓽ ꓠꓹ ꓓꓴ ꓡ ꓥ꓾ ꓕꓱ ꓡꓱ ꓬꓰ ꓟꓽ ꓙꓲ ꓟꓽ꓾ ꓪꓴ-ꓢ ꓤ ꓠꓱ ꓬꓯꓼ ꓕꓱ ꓡꓱ ꓬꓰ ꓟꓽ ꓓ ꓟꓽ꓾ ꓕꓱ ꓡꓱ ꓢꓲ ꓬꓰ ꓠ ꓔ ꓥ ꓐꓯ ꓟ ꓞꓲꓼ ꓣꓳˍ ꓟ ꓦ ꓗꓪ ꓢꓯꓼ ꓐꓽ ꓢꓴ ꓐꓴ ꓔꓯ ꓕꓱ ꓡꓱ ꓕꓱ ꓙ ꓢꓴ ꓡꓳꓸ ꓙ ꓢꓴ ꓕꓱ ꓡꓱ ꓫꓵꓽ ꓠꓬ ꓬꓰ-ꓢꓴ ꓔꓯ ꓟꓳꓻ ꓪ ꓚꓱꓹ ꓥ ꓐꓷ꓿ ꓖꓳ ꓡꓱ ꓠꓬꓲ ꓕꓱ ꓟ ꓠꓬ ꓣꓳ ꓮ ꓡꓲ ꓕꓲ ꓣꓳ ꓠꓯꓸꓼ ꓗꓪ ꓥ ꓟꓲ ꓫꓵꓽ ꓤ ꓪꓴꓽ ꓤ ꓑ ꓕꓲ ꓗꓪ ꓔꓬ ꓢꓴ ꓥ ꓟꓲ ꓦ ꓗꓪ ꓢꓯꓼ ꓐꓽ ꓢꓴ ꓞꓳ ꓡꓯꓸ ꓪꓽ ꓡꓯꓸ ꓐꓴ ꓔꓯ ꓪꓴ-ꓢ ꓙ ꓖꓴ ꓗꓪ ꓔ ꓑꓳꓸ ꓚꓳꓸ ꓙ ꓠꓹ ꓟ ꓘꓶꓸ ꓖꓶ ꓠꓹ ꓟ ꓢꓯꓼ ꓖꓶ ꓠꓹ ꓟ ꓕꓱ ꓡꓱ ꓬꓰ ꓢꓴ ꓠꓬ ꓬꓰ-ꓢꓴˍ ꓐꓰ ꓪꓽ ꓡꓰ ꓚꓱꓹ ꓧꓳꓹ ꓡꓰ ꓚꓱꓹ ꓥ ꓪ ꓐꓰ ꓖꓳ ꓟ ꓥꓳ꓿ ꓮ ꓣꓳ ꓡꓳꓸ ꓢꓴ ꓟꓸ ꓟꓲ ꓕꓱ ꓟ ꓥꓳ꓿ ꓡꓲ ꓘꓶꓽ ꓕꓲ ꓘꓶꓽ ꓗꓪ ꓬꓰ-ꓢꓴ ꓦꓵꓻ ꓡ ꓕꓯ ꓬꓲ ꓪꓴꓸ ꓟꓳꓻ ꓢꓴ ꓠꓬ ꓡꓲ ꓟꓽ ꓕꓲ ꓟ ꓠꓬ ꓢꓲ-ꓟꓲ ꓥ ꓡꓳ꓿ ꓡꓴꓽ ꓘꓹ 2 ꓕꓱ 28 ꓝꓲꓸ ꓗꓪ ꓢꓲ-ꓟꓲ ꓠꓬ ꓬꓲ ꓡꓯꓼ ꓖꓳꓼ ꓗꓪ ꓔꓯꓹ ꓔ ꓢꓲ ꓠꓲ ꓠꓴ ꓠꓲ ꓟꓷꓽ ꓠꓷꓹ ꓝꓸ ꓔ ꓟ ꓐꓯ ꓘꓶꓽ ꓟꓲ-ꓢ-ꓬ ꓥꓪ ꓠꓴꓽ ꓐꓱ ꓶ ꓖꓶ ꓡ ꓐꓯˍ ꓟ ꓠꓬ ꓥꓪ ꓟꓬ ꓢꓶꓽ ꓡꓰ ꓟꓳꓻ ꓪ ꓡꓰ ꓪ꓿ ꓕꓱ ꓡꓱ ꓔꓯꓹ ꓔ ꓢꓲ ꓠꓲ ꓮ ꓟꓶ ꓠꓽ ꓠꓲ ꓫꓵꓻ ꓖꓶ ꓫꓵꓻ ꓓ ꓪ ꓐꓯˍ꓿ ꓢꓲ-ꓟꓲ ꓠꓽ ꓬꓲ ꓜꓶꓸ ꓮꓽ ꓘꓶꓹ ꓙꓳ ꓫꓵꓽ ꓕꓲ ꓣꓳ ꓥ ꓢꓲ ꓞꓳ ꓟꓳꓽ ꓒ ꓥꓳ꓿ ꓖꓳ ꓡꓱ ꓢꓲ ꓠꓲ ꓢꓲꓽ ꓫꓬ ꓟ ꓡꓰ ꓬꓲ ꓔꓯ ꓐꓯ ꓖꓶˍ ꓟ ꓠꓬ ꓠꓴ ꓠꓬ ꓪꓴ-ꓢ ꓤ ꓔꓲꓸ ꓔꓯ ꓟꓽ ꓟꓳꓻ ꓔ ꓑꓳꓸ ꓠꓴ ꓔꓯ ꓟꓽ ꓖꓶ ꓫꓵ ꓟꓽ ꓫꓵ ꓡ ꓝꓲ ꓐꓰ ꓐꓯ ꓖꓶˍ ꓟ ꓑꓶꓸ ꓓꓴ ꓬꓰ-ꓢꓴ ꓦꓵꓻ ꓡ ꓗꓸ ꓠꓯꓸ ꓦꓲꓸ ꓠꓬꓲ ꓕꓯ ꓶꓸˍ ꓟ ꓗ ꓫꓵ ꓛꓳ ꓠꓹ ꓟ ꓬꓰˍ ꓕꓯ ꓢꓲꓽ ꓫꓬ ꓦꓲ ꓗꓪ ꓢꓲ-ꓟꓲ ꓟꓳꓻ ꓪ ꓡꓰꓳ ꓙꓳ꓿ ꓖꓳ ꓡꓱ ꓠꓬ ꓓꓰꓽ ꓠꓲꓹ ꓗꓪ ꓫꓵ ꓢꓲ ꓮ ꓟꓶ ꓠꓽ ꓫꓵꓻ ꓖꓶ ꓟꓬ ꓢꓶꓽ ꓟꓲꓸ ꓓ ꓪ ꓐꓯ ꓓꓴ ꓟ ꓕꓱ ꓡꓱ ꓐꓯˍ ꓐꓷ ꓐꓰ ꓢꓷ ꓪ ꓓꓻ ꓡꓳ꓿ ꓖꓳ ꓡꓱ ꓠꓬꓲ ꓢꓲ-ꓟꓲ ꓠꓬ ꓮꓸ ꓫꓵ ꓥ ꓡ ꓐꓯ ꓕꓯ ꓠꓬ ꓢꓲ-ꓟꓲ ꓠꓬ ꓠꓲꓹ ꓒꓵꓽ ꓠꓲꓹ ꓡꓱ ꓢꓴ ꓥ ꓐꓰ ꓡꓴꓽ ꓘꓹ 2 ꓕꓱ 25 ꓝꓲꓸ ꓗꓪ ꓐꓳ ꓔ ꓡꓳ꓿ ꓠꓲꓹ ꓒꓵꓽ ꓠꓲꓹ ꓡꓱ ꓡꓱˍ ꓡꓰ ꓟꓳꓽ ꓡ ꓗꓪ ꓛꓲ ꓢꓲꓽ ꓫꓬ ꓦꓲ ꓗꓪ ꓣꓱꓽ ꓙ ꓢꓴ ꓕꓲ ꓣꓳ ꓥ ꓪ ꓙꓳ꓿ ꓖꓳ ꓡꓱ ꓠꓬꓲ ꓢꓲꓽ ꓫꓬ ꓦꓲ ꓗꓪ ꓬꓰ-ꓢꓴ ꓥ ꓟꓲ ꓬꓲ ꓟꓲ ꓟꓲ ꓠꓹ ꓟ ꓡ ꓕꓯ ꓬꓲ ꓟꓳꓻ ꓡꓰꓳ꓿ ꓠꓬꓲꓸ ꓟꓲ ꓣꓳ ꓥ ꓟꓲ ꓪꓴ-ꓢ ꓬꓲ ꓟꓬꓱꓽ ꓗꓪ ꓢꓲ ꓠꓲꓹ ꓒꓵꓽ ꓠꓲꓹ ꓡꓱ ꓡꓱ ꓬꓰ ꓔꓬ ꓠꓬ ꓬꓰ-ꓢꓴˍ ꓐꓰ ꓣꓳ ꓕꓲ ꓪꓺꓼ ꓔꓬ ꓪ ꓡꓰ ꓚꓱꓹ꓾ ꓬꓰ-ꓢꓴˍ ꓐꓰ ꓪꓽ ꓡꓰ ꓚꓱꓹ ꓠꓬ ꓠꓲꓹ ꓒꓵꓽ ꓠꓲꓹ ꓡꓱˍ ꓟ ꓦꓻ ꓙ ꓖꓴ ꓗꓪ ꓪꓴ-ꓢ ꓚꓱꓹ ꓗꓪ ꓪꓴ-ꓢ ꓟꓲꓽ ꓗꓪ ꓠꓲꓹ ꓒꓵꓽ ꓠꓲꓹ ꓡꓱˍ ꓟ ꓕꓱ ꓟ ꓠꓽ ꓠꓲ ꓬꓰ-ꓢꓴˍ ꓐꓰ ꓟꓳꓻ ꓡꓰ ꓚꓱꓹ ꓪꓽ ꓡꓰ ꓚꓱꓹ ꓜꓳꓽ ꓡꓰ ꓚꓱꓹ ꓥ ꓪ ꓐꓰ ꓢꓳ ꓣꓳ ꓓꓴ ꓙꓳˍ ꓡꓳ꓿ ꓥꓪꓽ ꓟ ꓕꓲ ꓟ꓾ ꓥꓪꓽ ꓟ ꓕꓲ ꓟ ꓗꓪ ꓠꓬ ꓬꓰ-ꓢꓴ ꓦꓵꓻ ꓡ ꓕꓯ ꓬꓲ ꓪꓴꓸ ꓟꓳꓻ ꓢꓴ ꓠꓬ ꓬ-ꓠ ꓥ ꓡꓳ꓿ ꓡꓴꓽ ꓘꓹ 2 ꓕꓱ 38 ꓝꓲꓸ ꓗꓪ ꓬ-ꓠ ꓠꓬ ꓢꓲꓽ ꓫꓬ ꓦꓲ ꓗꓪ ꓣꓱꓽ ꓙ ꓢꓴ ꓥ ꓢꓲ ꓟꓳꓼ ꓡꓳ ꓢ ꓘꓪ ꓟ ꓠ ꓠꓹ ꓪꓴ-ꓢ ꓔꓯ ꓣꓱꓽ ꓙ ꓔꓬ ꓢꓴ ꓥ꓿ ꓬ-ꓠ ꓠꓬ ꓟꓶꓽ ꓛꓵꓽ ꓟ ꓤ ꓕꓲ ꓟ ꓥꓳ꓿ ꓖꓳ ꓡꓱ ꓥ ꓟꓲ ꓢꓲꓽ ꓫꓬ ꓦꓲ ꓗꓪ ꓐꓰ ꓟꓽ ꓓꓳ ꓙꓰ ꓚꓬ ꓕꓯ ꓥ ꓟꓲ ꓢꓲꓽ ꓫꓬ ꓦꓲ ꓗꓪ ꓤ ꓟꓶ ꓤ ꓐꓴ ꓟꓲꓽ ꓬꓲꓻ ꓠ ꓔ ꓟ ꓠꓬ ꓦꓲ ꓢꓲꓹ ꓟꓲꓽ ꓥ ꓡ꓾ ꓡꓴ ꓗꓶꓸ ꓫ ꓟꓲꓽ ꓥ ꓡ꓾ ꓬꓲ ꓬꓰ ꓐ ꓡ ꓟ ꓢꓲꓽ ꓫꓬ ꓡꓳ ꓫꓬ ꓟꓲꓽ ꓥ ꓡ꓿ ꓢꓲꓽ ꓫꓬ ꓦꓲ ꓗꓪ ꓖꓳ ꓡꓱ ꓬꓰ ꓢꓲ ꓠꓲ ꓟꓴꓽ ꓡ ꓗꓪ ꓛꓲ ꓥ ꓟꓲ ꓢꓲꓽ ꓫꓬ ꓦꓲ ꓘꓴꓽ ꓠꓯꓸꓼ ꓗꓪ ꓠꓲꓹ ꓒꓵꓽ ꓠꓲꓹ ꓡꓱ ꓡꓱ ꓡꓰ ꓪꓴ-ꓢ ꓔꓯ ꓟ ꓠꓽ ꓠ ꓟꓳꓼ ꓡꓳ ꓢ ꓘꓪ ꓣꓱꓽ ꓙ ꓔꓬ ꓢꓴ ꓥ ꓐꓰ ꓡꓴꓽ ꓘꓹ 2 ꓕꓱ 37 ꓝꓲꓸ ꓗꓪ ꓐꓳ ꓔ ꓡꓳ꓿ ꓖꓳ ꓡꓱ ꓥ ꓟ ꓑꓶꓸ ꓓꓴ ꓪꓴ-ꓢ ꓟꓲꓽ ꓙꓬ ꓗꓪ ꓟꓳꓼ ꓡꓳ ꓢ ꓘꓪ ꓪꓴ-ꓢ ꓔꓯ ꓣꓱꓽ ꓙ ꓟ ꓐꓯˍ ꓟ ꓕꓱ ꓟ ꓠꓬ ꓪꓴ-ꓢ ꓔꓯ ꓟꓽ ꓛꓬ ꓡꓰ ꓝꓲˍ ꓟ ꓪꓴ-ꓢ ꓠꓲꓹ ꓡꓶꓽ ꓠꓯꓸꓼ ꓗꓪ ꓣꓳꓽ ꓡꓰ ꓐꓽ ꓡ ꓖꓳ ꓡꓱ ꓪꓴꓽ ꓙꓲˍ ꓟ ꓟꓲꓽ ꓗꓪ ꓢꓯꓼ ꓕꓵꓼˍ ꓟ ꓥ ꓠꓬ ꓪꓴ-ꓢ ꓟꓲꓽ ꓗꓪ ꓪꓴ-ꓢ ꓔꓯ ꓣꓱꓽ ꓙ ꓟ ꓗꓪ ꓠꓬꓲꓸ ꓟꓲ ꓪꓽ ꓘꓴ ꓦꓲ ꓗꓪ ꓡꓻˍ ꓟ ꓥ ꓟꓲ ꓪꓴ-ꓢ ꓔꓯ ꓣꓱꓽ ꓙ ꓟ ꓥꓳ꓿ ꓦꓲ ꓘꓴꓻ ꓔꓬ ꓟ ꓥꓳ ꓐꓯ ꓠꓬ ꓪꓴ-ꓢ ꓔꓯ ꓣꓱꓽ ꓙ ꓟ ꓟꓽ ꓗꓷ ꓡꓰ ꓜꓲꓼ ꓦꓲ ꓗꓪ ꓜꓲꓼ ꓡ ꓢꓲ ꓠꓲ ꓬꓲ ꓔꓯ ꓫꓱꓸ ꓖꓶ ꓬꓲ ꓐꓯ ꓘꓶꓽ ꓠ ꓠꓹ ꓟ ꓠꓬ ꓪꓴ-ꓢ ꓔꓯ ꓣꓱꓽ ꓙ ꓟ ꓥꓳ꓿ ꓢꓲꓽ ꓫꓬ ꓦꓲ ꓠꓯꓸꓼ ꓗꓪ ꓣꓱꓽ ꓙ ꓟ ꓬ-ꓠ ꓕꓱ ꓕꓲ ꓣꓳ ꓬꓰ-ꓢꓴ ꓔꓯ ꓟꓳꓻ ꓪ ꓡꓰ ꓪ꓿ ꓠꓬꓲꓸ ꓟꓲ ꓣꓳ ꓥ ꓟꓲ ꓟ ꓠꓽ ꓠ ꓪꓴ-ꓢ ꓐꓰ ꓮ ꓕꓯꓽ ꓟꓲ ꓕꓲ ꓞꓹ ꓠꓹ ꓟ 1 ꓕꓲ-ꓢ-ꓡꓳ-ꓠꓲ-ꓬ ꓕꓳ ꓶ 5 ꓕꓱ 17 ꓝꓲꓸ ꓗꓪ ꓐꓯˍ ꓟ ꓡꓰ ꓐꓰ ꓟ ꓠꓽ ꓠ ꓪꓽ ꓘꓴ ꓐꓯˍ ꓟ ꓡꓰ ꓐꓰ ꓔꓲ ꓪꓴ-ꓢ ꓐꓰ ꓮ ꓕꓯꓽ ꓟꓲ ꓕꓲ ꓞꓹ ꓕꓯ ꓬꓰ-ꓢꓴ ꓐꓰ ꓣꓳ ꓕꓲ ꓠꓲꓹ ꓕꓲ ꓪꓺꓼ ꓧꓳꓽ ꓡꓰ ꓓꓴ ꓥ ꓪ ꓐꓰ ꓥꓪ ꓣꓳ ꓕꓲ ꓣꓳ ꓕꓲ ꓟ ꓥꓳ꓿ ꓛꓳꓽ ꓜꓴꓻ ꓕꓲ ꓜꓴ ꓬꓰ-ꓢꓴ ꓦꓵꓻ ꓡ ꓕꓯ ꓬꓲ ꓪꓴꓸ ꓟꓴ ꓢꓴ ꓔꓯ ꓟꓳꓸ ꓡꓳꓸ ꓠꓬ ꓕꓯ ꓠꓬ ꓛꓳꓽ ꓜꓴꓻ ꓟ ꓠꓬ ꓐꓶꓽ ꓓꓳ ꓘꓶꓽ ꓗꓪ ꓟ ꓢꓷꓸ ꓠꓲꓹ ꓙꓳ ꓒ ꓐꓴ ꓥ ꓡꓳ꓿ ꓐꓶꓽ ꓓꓳ ꓗꓪ ꓟ ꓢꓷꓸ ꓠꓲꓹ ꓙꓳ ꓒ ꓐꓴ ꓠꓬ ꓮꓽ ꓡ 2 ꓘꓳꓼ ꓖ ꓡꓯꓼ ꓖ ꓙꓵꓻ ꓔ ꓕꓽ ꓬꓰ-ꓢꓴ ꓔꓯ ꓟꓳꓻ ꓪˍ ꓟ ꓬꓲ ꓟꓸ ꓟꓲꓽ ꓖꓳ ꓡꓱ ꓙꓳ ꓥ꓿ ꓮ ꓡꓲꓳ ꓐꓯ ꓠꓬ ꓟ-ꓕꓲ 2 ꓕꓱ 1 ꓝꓲꓸ 2 ꓝꓲꓸ ꓗꓪ ꓗꓴ ꓤ ꓡꓳꓸ ꓗꓴˍ ꓟ ꓢꓷꓸ ꓠꓲꓹ ꓙꓳ ꓢꓴ ꓶꓽ ꓤ ꓗꓪ ꓔꓬ ꓢꓴ ꓟꓲꓽ ꓟꓲ ꓓꓳ ꓘꓴ ꓔꓯ ꓛꓱꓽ ꓔꓬ ꓢꓴ ꓕꓲ ꓜꓴꓻ ꓟ ꓗꓴ ꓤ ꓬꓲ ꓓꓽ ꓬꓲ ꓕꓲ ꓫꓵꓽ ꓟꓳꓻ ꓡ ꓕꓯ ꓕꓱ ꓟ ꓔꓯ ꓢꓪꓸ ꓠꓬꓲ ꓓꓵꓽ ꓙ ꓖꓪꓽ ꓠꓬꓲ ꓟꓲꓹ ꓠꓬꓲ ꓔꓯ ꓠꓬꓲ ꓜꓯꓻ ꓠꓬꓲ ꓕꓳ ꓶ ꓗꓪ ꓡꓰ ꓐꓳ ꓔ ꓡ ꓐꓯˍ ꓟ ꓔꓯ ꓟꓲꓹ ꓠꓬꓲ ꓜꓯꓻ ꓠꓬꓲ ꓢꓲ ꓠꓲ ꓕꓱ ꓟ ꓠꓬ ꓟꓽ ꓬꓰ ꓟꓽ ꓓ ꓕꓲ ꓫꓵꓽ ꓥꓳ꓿ ꓟꓲ ꓠꓯ ꓗꓪ ꓟꓽ ꓔꓬ ꓟ ꓡ ꓞꓳ꓾ ꓟꓲ ꓠꓯ ꓗꓪ ꓟꓽ ꓙꓳ ꓠꓬꓲˍ ꓟ꓾ ꓮ ꓕꓯ ꓡꓰ ꓟꓽ ꓙꓳ ꓡ ꓟ꓾ ꓗꓸ ꓠꓯꓸ ꓥ ꓟꓲ ꓟꓽ ꓙꓳ ꓡ꓾ ꓟꓲꓸ ꓕꓯ ꓖꓶ ꓟꓽ ꓙꓳ ꓠꓬꓲˍ ꓟ꓾ ꓕꓲ ꓟ ꓪ ꓔꓲ ꓕꓯꓽ ꓢꓲ ꓪ ꓔꓲ ꓕꓲ ꓣꓳ ꓦꓵꓻ ꓡ ꓪ ꓐꓰ ꓬꓲ ꓪꓽ ꓕꓱ ꓡꓱ ꓢꓪꓸ ꓟꓶ ꓡꓰ ꓟ ꓑꓶꓸ ꓓꓴ ꓬꓲ ꓪꓽ ꓠꓬ ꓗꓴ ꓜꓽ ꓔꓯ ꓖꓼ ꓢꓲ ꓠꓲ ꓬꓴ-ꓓ ꓟꓵꓽ ꓙꓱ-ꓣꓴ-ꓢ-ꓡꓱ ꓗꓪ ꓖꓼ ꓛꓲ ꓡ ꓐꓱ-ꓡꓱ-ꓦꓱ ꓗꓪ ꓖꓼ ꓛꓲ ꓬꓰ ꓓꓴ ꓟ ꓥ ꓪ꓿ ꓕꓱ ꓟ ꓫꓵꓽ ꓪꓴꓸ ꓠꓬꓲ ꓬꓰ-ꓢꓴ ꓔꓯ ꓟꓳꓻ ꓪ ꓡ꓿ ꓬꓲ ꓪꓽ ꓠꓬ ꓒꓬꓱꓼ ꓡ ꓔꓬ ꓟ ꓫꓵꓽ ꓪꓴꓻ ꓔꓯ ꓙꓽ ꓜꓲꓼ ꓠꓲꓹ ꓙꓳ ꓙꓳ ꓢꓷꓸ ꓠꓲꓹ ꓙꓳ ꓙꓳ ꓡꓰ ꓜꓯꓻ ꓠꓬꓲ ꓔꓬ ꓢꓪꓸ ꓠꓬꓲ ꓔꓬ ꓟ ꓑꓶꓸ ꓓꓴ ꓬꓰ-ꓢꓴ ꓔꓯ ꓟꓲ ꓟꓳꓻ ꓪ ꓡꓰꓳ꓿ ꓒꓵꓽˍ ꓟ ꓫꓵꓻ ꓟꓳꓻ ꓬꓰ ꓬꓲ ꓫꓵꓽ ꓬꓲ ꓙꓵꓽ ꓕꓱ ꓡꓱ ꓐꓰ ꓬꓰ-ꓢꓴ ꓔꓯ ꓔꓲ ꓖꓶ ꓪ ꓡꓰ ꓓꓴ ꓟ ꓥ ꓪ꓿ ꓪꓴꓸ ꓓꓵ ꓕꓵꓼ ꓪ ꓡꓰ ꓓꓴ ꓟ ꓥ ꓪ ꓐꓰ ꓟ-ꓕꓲ 2 ꓕꓱ 2 ꓝꓲꓸ ꓗꓪ ꓐꓳ ꓔ ꓡꓳ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓒꓬꓱꓼ ꓡ ꓔꓬ ꓟ ꓫꓵꓽ ꓪꓴ ꓮ ꓡꓲ ꓒꓬꓱꓼ ꓡ ꓡ ꓮ ꓡꓲ ꓔ ꓡ ꓐꓯˍ ꓟ ꓔꓯ ꓟꓳꓸ ꓜꓰꓽ ꓗꓴꓸ ꓢꓴ ꓚꓬꓹ ꓗꓴꓸ ꓢꓲ ꓧꓪꓸ ꓛꓲ ꓗꓴꓸ ꓢꓴ ꓬꓰ ꓠ ꓔ ꓓꓴ ꓟ ꓥ ꓪ꓿ ꓪꓴ-ꓢ ꓕꓳ ꓶ ꓗꓪ ꓡꓰ ꓐꓯˍ ꓡ꓿ ꓕꓱ ꓡꓱ ꓒꓬꓱꓼ ꓡ ꓕꓯ ꓠꓬ ꓕꓱ ꓡꓱ ꓗ ꓡ ꓐꓴ꓾ ꓪꓴꓸ ꓕꓽ ꓠꓬ ꓕꓱ ꓡꓱ ꓔ ꓐꓴ꓾ ꓣꓳ ꓠꓬ ꓕꓱ ꓡꓱ ꓧꓪꓸ ꓛꓲ ꓠ ꓔ ꓐꓴ ꓐꓯˍ ꓟ ꓜꓰꓽ ꓗꓴꓸ ꓒꓯꓽ ꓗꓴꓸ ꓚꓬꓹ ꓗꓴˍ ꓠꓬ ꓢꓲ ꓒꓽ ꓬꓰ-ꓢꓴˍ ꓐꓰ ꓕꓲ ꓪꓺꓼ ꓔꓬ ꓪ ꓚꓱꓹ ꓥ꓿ ꓮ ꓡꓲꓳ ꓐꓯ ꓠꓬ ꓐꓲ-ꓡꓲ-ꓬ ꓢꓴ ꓝꓲ ꓓꓴ 17 ꓕꓱ 11 ꓝꓲꓸ ꓗꓪ ꓐꓲ-ꓡꓲ-ꓬ ꓢꓴ ꓠꓬ ꓟꓸ ꓟꓲ ꓑ ꓙꓽˍ ꓟ ꓥ ꓕ ꓑꓳꓸ ꓠꓬ ꓪꓴ-ꓢ ꓕꓳ ꓶ ꓗꓪ ꓜꓳꓽ ꓟꓽ ꓜꓳꓽ ꓟ ꓠꓬ ꓕꓲ ꓠꓬꓲ ꓡꓰ ꓕꓲ ꓠꓬꓲ ꓪꓴ-ꓢ ꓕꓳ ꓶ ꓗꓪ ꓜꓯꓻ ꓠꓬꓲ ꓔꓬ ꓔꓯꓺ ꓠꓬꓲ ꓔꓬ ꓥ ꓙꓳ꓿ ꓖꓳ ꓡꓱ ꓥ ꓟ ꓑꓶꓸ ꓓꓴ ꓒꓳ-ꓡꓳ ꓡꓰ ꓐꓯ ꓖꓶˍ ꓟ ꓠꓬ ꓕꓲ ꓕꓲ-ꓢ-ꓡꓳ-ꓠꓲ-ꓬ ꓢꓴ ꓕꓯꓽ ꓢꓲ ꓗꓪ ꓠꓬ ꓐꓲ-ꓡꓲ-ꓬ ꓢꓴ ꓠꓽ ꓘꓶꓸ ꓒꓵꓽ ꓥ꓿ ꓪꓴ-ꓢ ꓟꓲꓽ ꓙꓬ ꓗꓪ ꓕꓱ ꓡꓱ ꓐꓯꓳ꓿ ꓠꓬꓲꓸ ꓟꓲ ꓣꓳ ꓜꓶ ꓣꓳ ꓦꓬꓼ ꓠꓬꓲ ꓗꓪ ꓥ ꓟꓲ ꓟꓲ ꓠꓯ ꓗꓪ ꓢꓰꓼ ꓡꓯꓽ ꓘꓳ ꓑꓳ ꓡꓯꓽ ꓘꓳ ꓓꓴ ꓙꓳ꓾ ꓗꓴꓷꓼ ꓛꓳꓽ ꓗꓴꓷꓼ ꓒꓳꓹ ꓡꓯꓽ ꓘꓳ ꓓꓴ ꓙꓳ꓾ ꓕꓲ ꓣꓳ ꓛꓳꓽ ꓕꓲ ꓣꓳ ꓞꓳ ꓫꓵꓽ ꓛꓳꓽ ꓞꓳ ꓫꓵꓽ ꓟꓽ ꓧꓳꓹ ꓟꓽ ꓪꓽ ꓡꓯꓽ ꓘꓳ ꓓꓴ ꓙꓳ꓾ ꓕꓱ ꓟ ꓫꓵꓽ ꓪꓴꓸ ꓠꓬꓲ ꓗ ꓡ ꓥ꓾ ꓮ ꓡꓲ ꓔ ꓥ ꓐꓯ ꓕꓯ ꓪꓴ-ꓢ ꓕꓳ ꓶ ꓮ ꓡꓲ ꓮ ꓡꓲ ꓓꓵꓽ꓿ ꓳ꓾ ꓬꓰ-ꓢꓴ ꓡ ꓓꓴ ꓬꓰ ꓕꓽ ꓠꓽ ꓞꓳ ꓫꓵꓽ ꓛꓳꓽ ꓞꓳ ꓫꓵꓽ ꓒꓳꓹ ꓡꓯꓽ ꓘꓳˍ ꓥꓳ꓾ ꓗꓴꓷꓼ ꓛꓳꓽ ꓗꓴꓷꓼ ꓢꓰꓼ ꓡꓯꓽ ꓘꓳˍ ꓥꓳ ꓐꓯˍ ꓟ ꓐꓲ ꓡꓳꓹ ꓫꓬ ꓐꓷ ꓡꓯ ꓐꓯˍ ꓟ ꓣꓳ ꓥ ꓟꓲ ꓕꓱ ꓡꓱ ꓜꓯꓻ ꓠꓬꓲ ꓗꓴꓸ ꓠꓽ ꓔ ꓓꓴ ꓟ ꓥ꓿ ꓕꓲ ꓣꓳ ꓡꓰ ꓕꓲ ꓣꓳ ꓟꓽ ꓧꓳꓹ ꓟꓽ ꓪꓽ ꓡꓯꓽ ꓘꓳˍ ꓟ ꓓꓳ ꓡ ꓕꓯ ꓮ ꓡꓲ ꓔ ꓡ꓿ ꓪꓴ-ꓢ ꓕꓳ ꓶ ꓮ ꓡꓲ ꓮ ꓡꓲ ꓓꓵꓽ ꓐꓯˍ ꓟ ꓬꓰ-ꓢꓴ ꓡ ꓓꓴ ꓬꓰ ꓕꓯ ꓮ ꓡꓲ ꓒꓬꓱꓼ ꓡ ꓟ ꓔꓯ ꓟꓳꓸ ꓣꓳ ꓥ ꓟꓲ ꓟꓲ ꓠꓬꓲ ꓜꓯꓻ ꓠꓬꓲ ꓗꓪ ꓥꓳ ꓐꓯ ꓠꓬ ꓬꓰ-ꓢꓴˍ ꓐꓰ ꓮ ꓕꓯꓽ ꓟꓲ ꓕꓲ ꓞꓲꓼ ꓕꓲ ꓑ ꓕꓲ ꓪꓺꓼ ꓔꓬ ꓪ ꓚꓱ ꓥ ꓪ꓿ ꓖꓳ ꓡꓱ ꓥ ꓟ ꓑꓶꓸ ꓓꓴ ꓬꓰ-ꓢꓴ ꓦꓵꓻ ꓡ ꓕꓯ ꓬꓲ ꓪꓴꓸ ꓟꓳꓻ ꓢꓴ ꓕꓱ ꓕꓲ ꓜꓴꓻ ꓟ ꓔꓯ ꓟꓳꓻ ꓡꓳꓸ ꓠꓬ ꓕꓯ ꓮ ꓡꓲ ꓔ ꓢꓴ ꓠꓬ ꓟꓳꓻ ꓚꓰꓼ ꓐꓷˍ ꓐꓯ ꓕꓯ ꓠꓬ ꓬꓳ-ꓢꓷ ꓠꓬ ꓛꓳꓽ ꓒꓯꓹ ꓐꓱ ꓶ ꓬꓲ ꓠꓲꓹ ꓟ ꓠꓬ ꓛꓳꓽ ꓒꓯꓹ ꓔꓯ ꓟꓽ ꓠ ꓡꓰ ꓠꓹ ꓟ ꓓꓵꓽ ꓙ ꓗꓴˍ ꓟ ꓑꓶꓸ ꓓꓴ ꓟꓳꓻˍ ꓐꓷ꓿ ꓟ-ꓡꓲ ꓠꓬ ꓚꓲꓸ ꓛꓬ ꓗꓳ ꓓꓵꓽ ꓔꓯ ꓙꓵꓽ ꓐ ꓡ ꓟ ꓑꓶꓸ ꓓꓴ ꓟꓳꓻˍ ꓐꓷ꓿ ꓮ ꓣꓳ ꓡꓳꓸ ꓢꓴ ꓠꓬ ꓮ ꓣꓳ ꓡꓳꓸ ꓒ ꓮ ꓣꓳ ꓬꓲ ꓢꓲ ꓒꓽ ꓠꓬ ꓮ ꓡꓲ ꓝꓲꓸ ꓮ ꓡꓲ ꓠ ꓠꓹ ꓢꓲ ꓠꓲ ꓮ ꓣꓳ ꓤ ꓐꓴ ꓔꓯ ꓦꓵꓻ ꓙˍ ꓟ ꓑꓶꓸ ꓓꓴ ꓟꓳꓻˍ ꓐꓷ꓿ ꓢꓲ-ꓟꓲ ꓠꓬ ꓠꓲꓹ ꓒꓵꓽ ꓠꓲꓹ ꓡꓱꓼ ꓡꓱ ꓢꓲꓽ ꓫꓬ ꓦꓲ ꓗꓪ ꓣꓱꓽ ꓙ ꓢꓴ ꓥ ꓟ ꓑꓶꓸ ꓓꓴ ꓟꓳꓻˍ ꓐꓷ꓿ ꓬ-ꓠ ꓠꓬ ꓟꓳꓼ ꓡꓳ ꓢ ꓘꓪ ꓪꓴ-ꓢ ꓟꓲꓽ ꓗꓪ ꓢꓯꓼ ꓕꓵꓼ ꓢꓴ ꓥ ꓟ ꓑꓶꓸ ꓓꓴ ꓟꓳꓻˍ ꓐꓷ꓿ ꓐꓶꓽ ꓓꓳ ꓢꓷꓸ ꓠꓲꓹ ꓙꓳ ꓢꓴ ꓠꓬ ꓒꓬꓱꓼ ꓡ ꓔꓬ ꓟ ꓫꓵꓽ ꓪꓴꓻ ꓔꓯ ꓜꓯꓻ ꓠꓬꓲ ꓢꓴ ꓥ ꓟ ꓑꓶꓸ ꓓꓴ ꓟꓳꓻˍ ꓐꓷ ꓐꓯˍ ꓟ ꓔꓯ ꓟꓳꓸ ꓕꓱ ꓡꓱ ꓡꓳꓸ ꓢꓷꓸ ꓡꓰ ꓓ꓿ ꓠꓬꓲꓸ ꓟꓲ ꓣꓳꓽ ꓥ ꓟꓲ ꓟꓲ ꓠꓯ ꓡ ꓞꓳ ꓮ ꓡꓲ ꓕꓲ ꓣꓳ ꓥ ꓟꓲ ꓬꓰ-ꓢꓴ ꓔꓯ ꓠꓬ ꓑꓲꓹ ꓑꓲꓹ ꓕꓲ ꓧꓪꓹ ꓟꓳꓻˍ ꓥꓳ꓿ ꓮ ꓡꓲꓳ ꓐꓯ ꓠꓬ ꓪꓴ-ꓢ ꓠꓲꓹ ꓡꓶꓽ ꓪꓴ-ꓢ ꓤ ꓠꓱ ꓬꓰ-ꓢꓴ ꓬꓲ ꓟꓯꓸ ꓡꓯꓼ ꓐꓴ ꓠꓬ ꓬꓲ ꓔꓯ ꓟꓳꓻ ꓢꓲ ꓟꓵꓽ ꓪꓴꓽ ꓗꓪ ꓛꓲ ꓓꓯ ꓙꓰ ꓢꓲ ꓕꓲ ꓞꓲꓼ ꓕꓲ ꓑ ꓬꓲˍ ꓐꓰ ꓔꓬ ꓙꓰˍ ꓥꓳ꓿ ꓖꓳ ꓡꓱ ꓥ ꓟꓲ ꓬꓰ-ꓢꓴ ꓔꓯ ꓟꓽ ꓙꓵꓻ ꓢꓴ ꓐꓴ ꓥ ꓟꓲ ꓟꓳꓸ ꓖꓶ ꓓꓴ ꓕꓳ ꓶ 20 ꓕꓱ ꓠꓯꓸꓼ ꓗꓪ ꓡꓳꓸ ꓠꓬ ꓕꓯ ꓒꓴ ꓛꓬ ꓟ ꓐꓯ ꓟꓴ ꓕꓲ ꓟꓲꓽ ꓙꓬ ꓗꓪ ꓬꓰ-ꓢꓴ ꓠꓬ ꓐꓯ ꓟꓴ ꓘꓶꓽ ꓢꓲꓽ ꓒ ꓓꓽ ꓟ ꓬꓰ ꓢꓲ ꓠꓲ ꓖꓳ ꓗꓪ ꓐꓰ ꓛꓬꓼ ꓟꓵꓽ ꓗꓪ ꓐꓱ ꓩꓴ ꓡ꓾ ꓟꓴꓽ ꓗꓪ ꓗꓪ ꓐꓱ ꓩꓴ ꓡ꓾ ꓐꓯ ꓟꓴ ꓘꓶꓽˍ ꓟ ꓦꓬꓼ ꓠꓬꓲ ꓗꓪˍ ꓟꓲ ꓑꓰꓹ ꓑꓲꓹ ꓡꓰ ꓟꓳꓻˍ ꓥꓳ꓿ ꓖꓳ ꓡꓱ ꓗꓹ ꓟ ꓑꓶꓸ ꓓꓴ ꓕꓲ ꓧꓪꓹ ꓠꓬ ꓟꓳꓻ ꓓꓴ ꓥꓳ꓿ ꓐꓯ ꓟꓴ ꓘꓶꓽ ꓠꓹ ꓟ ꓟꓳꓻ ꓡ ꓕꓯ ꓠꓬ ꓣꓳꓽ ꓠꓬ ꓙꓴˍ ꓟꓲ ꓙꓴ ꓟꓽ ꓘꓪ꓾ ꓮ ꓡꓲˍ ꓟꓲ ꓬꓰ ꓟꓽ ꓘꓪ꓿ ꓖꓳ ꓡꓱ ꓠꓬꓲ ꓡꓯꓼ ꓫꓴ ꓖꓶ ꓠꓹ ꓟ ꓟꓳꓻ ꓡ ꓥ ꓠꓬ ꓗꓹ ꓛꓲ ꓐ ꓠꓲ ꓠꓲ ꓟꓳꓻ ꓡ ꓠꓹ ꓟ ꓣꓳꓽˍ ꓕꓯˍ ꓟꓲ ꓧꓪꓸ ꓛꓲ ꓠ ꓗꓹ꓿ ꓟꓽ ꓥ ꓢꓲ ꓢꓲ ꓒꓽ ꓬꓰ-ꓢꓴ ꓠꓲꓹ ꓢꓲꓽ ꓚꓱꓹˍ ꓓꓰꓽ ꓪꓴ-ꓢ ꓟꓽ ꓗꓹ ꓛꓲ ꓚꓱꓹˍ ꓓꓰꓽ ꓠꓯꓸꓼ ꓗꓪ ꓣꓳꓽ ꓞꓳ ꓙꓳˍ ꓥꓳ ꓐꓯ ꓠꓬ ꓐꓯ ꓟꓴ ꓘꓶꓽ ꓓꓴ ꓥ ꓪ꓿ ꓖꓳ ꓡꓱ ꓥ ꓟꓲ ꓢꓲ ꓒꓽ ꓗꓹ ꓛꓲ ꓚꓱꓹ ꓢꓲꓽ ꓫꓬ ꓟ ꓠꓲꓹ ꓟ ꓢ ꓚꓱꓹ ꓠꓯꓸꓼ ꓗꓪ ꓞꓳ ꓙꓳ ꓔꓬ ꓥꓳ ꓐꓯ ꓠꓬ ꓣꓳꓽ ꓥ ꓟꓲ ꓗꓹ ꓛꓲ ꓛꓲ ꓢꓲ ꓒꓽ ꓐꓲ ꓮ ꓕꓯˍ ꓟꓲ ꓔꓬ ꓙꓳ ꓠꓴ ꓥ꓿ ꓖꓳ ꓡꓱ ꓠꓬꓲ ꓬꓰ-ꓢꓴ ꓦꓵꓻ ꓡ ꓕꓯ ꓬꓲ ꓪꓴꓸ ꓟꓴ ꓢꓴ ꓐꓴˍ ꓡꓰ ꓐꓰ ꓣꓳꓽ ꓠꓲꓹ ꓟ ꓠꓯꓸꓼ ꓗꓪ ꓥ ꓟꓲ ꓬꓲ ꓖꓳ ꓡꓱ ꓫꓵꓽ ꓠꓲꓹ ꓟ ꓙꓳ ꓝꓲ ꓡꓯ ꓐꓯ ꓢꓲ ꓠꓲ ꓢꓯꓼ ꓖꓶ ꓡꓯꓽ ꓘꓳˍ ꓟ ꓟꓸ ꓟꓲ ꓕꓱ ꓗꓪ ꓠꓹ ꓥꓳ꓿ ꓟꓸ ꓟꓲ ꓐꓱ ꓶ ꓕꓱ ꓗꓪ ꓚꓳꓹ ꓪꓽ ꓘꓴ ꓩꓴ ꓡ ꓢꓯꓼ ꓠꓲ ꓟꓴꓽ ꓗꓪ ꓟꓲ ꓠꓯ ꓚꓰꓼ ꓢꓴ ꓥꓪ ꓠꓴꓽ ꓐꓹ ꓐ ꓪꓴ-ꓢ ꓠꓴ ꓤ ꓔꓲ ꓬꓰ-ꓢꓴ ꓬꓲ ꓪꓴꓸ ꓟꓲ ꓠꓯ ꓗꓪ ꓧꓪꓽ ꓙꓳ ꓫꓵꓽ ꓙꓳ ꓢꓴ ꓒꓬꓱꓼ ꓡ ꓕꓯ ꓬꓲ ꓪꓴꓸ ꓟꓳꓻ ꓢꓴ ꓠꓬ ꓮꓸ ꓫꓵ ꓪꓴꓸ ꓠꓬꓲ ꓟꓳꓻ ꓮ ꓡꓲ ꓬꓲ ꓕꓽ ꓟꓳꓻ ꓬꓲ ꓫꓵꓽ ꓬꓲ ꓙꓵꓽ ꓗꓪ ꓥꓪ ꓠꓴꓽ ꓙꓻ ꓡꓯꓽ ꓘꓳ ꓗꓷ ꓢꓲ ꓠꓲ ꓥꓪ ꓠꓴꓽ ꓥ ꓟꓲ ꓮꓽ ꓠꓱ ꓢꓴ ꓬꓲ ꓪꓴꓸ ꓟꓳꓻ ꓢꓴ ꓬꓲ ꓫꓱꓹ ꓡꓰ ꓐꓰ ꓥꓪ ꓠꓴꓽ ꓠꓯꓸꓼ ꓗꓪˍ ꓟꓲ ꓙꓲˍ ꓟ ꓫꓱꓹ ꓕꓱ ꓟ ꓠꓴ ꓡꓰ ꓥꓪ ꓠꓴꓽ ꓔꓯ ꓗꓶꓸ ꓖꓶ ꓡꓯ ꓠꓴ ꓔꓯ ꓫꓸ ꓟꓳ꓿ ꓮꓽ ꓠꓱ ꓢꓴ ꓠꓬ ꓧꓪꓽ ꓗꓳ ꓓꓵꓽ ꓗꓪ ꓟꓳꓻˍ ꓥꓳ꓿ ꓠꓬꓲꓸ ꓟꓲ ꓥꓪ ꓠꓴꓽ ꓠꓴ ꓤ ꓠꓴ ꓠꓲ ꓐꓴ ꓠꓬ ꓦ ꓠꓯꓸꓼ ꓗꓪ ꓕꓲ ꓞꓲꓼ ꓕꓲ ꓑ ꓠꓴ ꓐꓰ ꓕꓲ ꓪꓺꓼ ꓔꓬ ꓙꓰ ꓓꓴ ꓥ ꓠꓬꓲ ꓠꓴ ꓟꓽ ꓗꓹ ꓛꓲ ꓡꓳ ꓫꓵꓽ꓾ ꓠꓴ ꓟꓽ ꓠꓲꓹ ꓒꓴ ꓡꓳ ꓫꓵꓽ꓾ ꓠꓴ ꓔꓯ ꓟꓳꓻ ꓟꓽ ꓠꓸ ꓟ ꓘꓶꓻ ꓡꓶꓽ ꓗꓽ ꓔ ꓓꓴ ꓚꓱꓹ ꓗꓪ ꓟꓽ ꓫꓱꓽ ꓠꓹ ꓟ ꓮ ꓕꓯꓽ ꓟꓲ ꓧꓪꓸ ꓛꓲ ꓛꓲ ꓡꓰ ꓠꓴ ꓚꓱꓹ ꓠꓯꓸꓼ ꓗꓪ ꓫꓱꓽ ꓐ ꓡ ꓝꓲ꓿ ꓠꓴ ꓢꓲꓽ ꓫꓬ ꓟ ꓦ ꓟꓲ ꓥꓪ ꓠꓴꓽ ꓐꓰ ꓔꓬ ꓢꓲ ꓥꓪ ꓠꓴꓽ ꓔꓯ ꓬꓰ ꓙ ꓡꓯ꓿ ꓟꓸ ꓟꓲ ꓕꓽ ꓟꓲ ꓡꓰ ꓝꓲ꓿ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿